ꓮ ꓪꓰ ꓡꓲ ꓢꓴ ꓢꓯꓼ ꓔꓯ ꓠ ꓠꓹ ꓔꓬ ꓢꓴ ꓠꓲꓹ ꓠꓴˍ ꓟ ꓮꓽ ꓐꓽ ꓮ ꓟ ꓮꓸ ꓬꓲꓼ ꓠꓬꓲ ꓤ ꓐꓴ ꓮꓽ ꓙꓵ ꓢꓴ ꓧꓪꓸ ꓧꓪ ꓥ ꓡ꓿ ꓕꓱ ꓕꓲ ꓙꓵꓹ ꓟꓵꓽ ꓘꓳˍ ꓐꓰ ꓫꓸ ꓕꓱˍ ꓟ ꓙꓵꓽ ꓗꓪ ꓠꓬ ꓢꓲ ꓟꓯꓻ ꓓꓳꓹ ꓠꓻ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓡꓱꓻ ꓡ ꓟ ꓚꓱꓹ ꓗꓳ ꓟ ꓠꓯꓸꓼ ꓗꓪ ꓚꓳ ꓠꓲ ꓟꓲ ꓠꓯ ꓞꓻ ꓡ ꓟ ꓠꓬ ꓮ ꓕꓯꓽ ꓥ ꓟꓲ ꓟꓽ ꓦ ꓦ ꓞꓻ ꓔꓬ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓟꓲ ꓠꓯ ꓕꓱ ꓟ ꓗꓪ ꓢꓯꓸ ꓔꓬ ꓟ ꓙꓶꓽ ꓤ ꓟ ꓞꓲ ꓧꓪꓽ ꓫꓵꓽ ꓧꓪꓽ ꓙꓲꓽ ꓮꓽ ꓙꓵ ꓐꓰ ꓶ ꓟꓶ ꓟꓲ ꓡꓲꓽ ꓖꓶ ꓡ ꓟ ꓞꓹ ꓟ ꓠꓬ ꓟꓽ ꓙꓳ ꓟꓽ ꓓ ꓟ ꓬꓴꓸ ꓚꓲˍ ꓟ ꓕꓲ ꓫꓵꓽ ꓥ ꓡꓳ꓿ ꓟꓲ ꓠꓯ ꓗꓪ ꓠꓬ ꓟꓶꓽ ꓦꓲ ꓟꓽ ꓙꓳ ꓕꓯ ꓠꓬ ꓞꓳ ꓤ ꓠꓬ ꓔꓬ ꓟꓽ ꓐ ꓡ꓿ ꓟꓲ ꓠꓯ ꓗꓪ ꓦ ꓑ ꓟꓵꓽ ꓡꓰ ꓐꓰ ꓟꓶꓽ ꓦꓲ ꓟꓽ ꓙꓳˍ ꓠꓬ ꓞꓳ ꓤ ꓠꓬ ꓔꓬ ꓟꓽ ꓘꓴ꓿ ꓟꓲ ꓠꓯ ꓞꓻ ꓢꓯꓼ ꓠꓬ 18 ꓓꓲ-ꓖꓶ ꓢꓲ-ꓓꓲ-ꓖꓶ ꓙꓳˍ ꓡꓳ꓿ ꓟꓲ ꓠꓯ ꓕꓱ ꓟ ꓞꓹ ꓟ ꓔꓯ ꓗꓽ ꓕꓸ ꓖꓶ ꓠꓹ ꓟ ꓐꓰ ꓶ ꓟꓶꓽ ꓦꓲ ꓙꓳˍ ꓟ ꓪꓴꓸ ꓠꓬꓲ ꓠꓲ ꓣꓳꓽ ꓟꓲ ꓠꓯ ꓞꓳ ꓤ ꓐꓰ ꓶ ꓞꓹ ꓟ ꓠꓬ 18 ꓢꓲ-ꓓꓲ-ꓖꓶ ꓟꓽ ꓙꓳ ꓙꓳ 15 ꓢꓲ-ꓓꓲ-ꓖꓶ ꓗꓪ ꓓꓰꓽ ꓢꓷꓸ ꓕꓱ ꓡꓱ ꓗꓷ ꓡꓰ ꓓꓴ ꓟ ꓥ ꓪ꓿ ꓖꓳ ꓟ ꓠꓬ ꓟꓶꓽ ꓦꓲ ꓑꓶꓸ ꓓꓴ ꓠꓲ ꓥ ꓪ꓿ ꓟꓲ ꓠꓯ ꓞꓻ ꓡ ꓟ ꓚꓱꓹ ꓔꓯ ꓟꓳꓸ ꓐꓯ ꓟꓸ ꓖꓶ ꓥꓳ ꓐꓯ ꓠꓬ ꓖꓣꓲ-ꓦꓪꓴ ꓐꓯ ꓟ ꓔꓯ ꓐꓯ ꓟꓸ ꓖꓶ ꓠꓴ ꓔ ꓟ ꓥ ꓪ꓿ ꓖꓣꓲ-ꓦꓪꓴ ꓐꓯ ꓟ ꓠꓬ ꓟꓬ ꓐ ꓡꓰ ꓫꓬꓹ ꓦ ꓟ ꓦꓲ ꓬꓲ ꓐꓽ ꓗꓪ ꓚꓳ ꓟꓶꓽ ꓦꓲ ꓟꓽ ꓓꓵꓽˍ ꓟ ꓬꓲ ꓔꓶꓸ ꓔꓯ ꓐꓯ ꓠꓲꓹ ꓫꓵˍ ꓟ ꓥ ꓪ꓿ ꓖꓳ ꓕꓲ ꓘꓳꓸ ꓟꓬ ꓐ ꓔꓯ ꓠꓬ ꓟꓶꓽ ꓟꓲ ꓡꓲꓽˍ ꓟ ꓠꓬ ꓙ ꓡ ꓢꓲ ꓞꓻ ꓢꓯꓼ ꓓꓵꓽ ꓡ ꓡꓳ꓿ ꓖꓳ ꓡꓱ ꓥ ꓟꓲ ꓖꓳ ꓕꓲ ꓘꓳꓸ ꓗꓪ ꓟꓬ ꓐ ꓘꓴꓽ ꓗꓪ ꓠꓬ ꓟꓶꓽ ꓦꓲ ꓟꓽ ꓙꓳˍ ꓟ ꓪꓴꓸ ꓠꓬꓲ ꓠꓲ ꓬꓲ ꓞꓻ ꓢꓯꓼ ꓔꓯ ꓣꓴ ꓠꓹ ꓟ ꓢꓯꓼ ꓟꓽ ꓙꓳ꓿ ꓔꓯ ꓥꓳꓽ ꓕꓲ ꓟ ꓐꓯ ꓠꓬ ꓣꓳꓽ ꓗꓸ ꓞꓲ ꓟꓳꓻ ꓓꓳ ꓣꓱꓽ ꓠꓬꓲ ꓢꓴ ꓠꓬ ꓢꓷꓸ ꓔ ꓐꓷˍ ꓥꓳ꓿ ꓟꓶꓽ ꓞꓹ ꓗꓪ ꓟꓳꓻ ꓓꓳ ꓛꓬ ꓦ ꓕꓯ ꓠꓬ ꓗꓸ ꓘꓶꓽ ꓒꓴ ꓢꓲ ꓬꓲ ꓘꓴꓽ ꓗꓪ ꓓꓵꓽ ꓡꓰ ꓕꓯ ꓬꓲ ꓐꓽ ꓗꓪ ꓞꓹ ꓟ ꓡꓲ ꓟꓽ ꓞꓲ ꓬꓲ ꓘꓴꓽ ꓗꓪ ꓟꓬꓽ ꓠꓬꓲ ꓞꓹ ꓟ ꓔꓯ ꓡꓳꓸ ꓟꓳꓻ ꓪ ꓓꓽ ꓡꓳ꓿ ꓮ ꓡꓲꓳ ꓐꓯ ꓠꓬ ꓬꓲ ꓘꓴꓽ ꓗꓪ ꓟꓶꓽ ꓦꓲ ꓟꓽ ꓓꓵꓽ ꓡ ꓟ ꓪꓴꓸ ꓠꓬꓲ ꓠꓯ ꓮꓽ ꓘꓶꓸ ꓞꓹ ꓔꓬ ꓟ ꓥ ꓪ꓿ ꓖꓳ ꓡꓱ ꓥ ꓟꓲ ꓟꓲ ꓠꓯ ꓗꓪ ꓠꓬ ꓕꓱ ꓡꓰ ꓟꓽ ꓥ꓿ ꓟꓶꓽ ꓟꓲ ꓡꓰ ꓞꓻ ꓢꓯꓼ ꓮꓽ ꓟꓬꓹ ꓕꓱ ꓡꓰ ꓙꓳ ꓡ ꓥ ꓟꓲ ꓟꓶꓽ ꓦꓲ ꓡꓰ ꓞꓻ ꓢꓯꓼ ꓔꓯ ꓚꓰꓹ ꓔꓯꓹ ꓡꓰ ꓟ ꓪꓴꓸ ꓠꓬꓲ ꓠꓲ ꓮꓽ ꓘꓶꓸ ꓟꓽ ꓞꓹ꓿ ꓖꓳ ꓡꓱ ꓢꓲ ꓠꓬꓲ ꓟꓶꓽ ꓦꓲ ꓠꓬ ꓞꓻ ꓢꓯꓼ ꓔꓯ ꓟꓲ ꓠꓯ ꓗꓪ ꓝꓮꓲ ꓕꓲ ꓧꓪꓹ ꓓꓵꓽ ꓡ ꓝꓲˍ ꓡꓳ꓿ ꓖꓳ ꓟ ꓪꓴꓸ ꓠꓬꓲ ꓠꓲ ꓟꓲ ꓠꓯ ꓗꓪ ꓠꓬ ꓞꓻ ꓠꓲ ꓙꓰ ꓠꓲ ꓕꓱ ꓡꓱ ꓫꓵꓽ ꓒꓬꓱꓼ ꓡ ꓝꓲ ꓢꓲ ꓠꓬꓲ ꓞꓳ ꓤ ꓢꓯꓸ ꓔꓬ ꓠꓹ ꓟ ꓐꓱ ꓶ ꓟꓬꓽ ꓠꓬꓲ ꓙꓲ ꓖꓴ ꓙꓳ ꓡꓰ ꓝꓲˍ ꓟ ꓒꓬꓱꓼ ꓡ ꓝꓲˍ ꓟ ꓥ ꓪ꓿ ꓖꓳ ꓟ ꓪꓴꓸ ꓠꓬꓲ ꓠꓲ ꓟꓶꓽ ꓟꓲ ꓗꓪ ꓚꓳ ꓞꓻ ꓢꓯꓼ ꓔꓯ ꓟꓲ ꓠꓯ ꓗꓪ ꓙꓳ ꓡ ꓝꓲ ꓢꓲ ꓟꓶꓽ ꓦꓲ ꓠꓬ ꓕꓱ ꓟ ꓔꓯ ꓟꓬꓽ ꓠꓬꓲ ꓐꓶꓹ ꓠꓬꓲ ꓮꓽ ꓘꓶꓸ ꓥ ꓟꓲ ꓟꓽ ꓞꓻ ꓮꓽ ꓘꓶꓸ ꓥ ꓟꓲ ꓟꓽ ꓙꓬ ꓕꓱ ꓡꓱ ꓒꓬꓱꓼ ꓡ ꓝꓲˍ ꓟ ꓠꓬ ꓞꓳ ꓤ ꓢꓯꓸ ꓔꓬ ꓠꓹ ꓟ ꓐꓱ ꓶ ꓟꓬꓽ ꓠꓬꓲ ꓜꓰꓻ ꓞꓹ ꓟ ꓟꓲ ꓠꓯ ꓒꓬꓱꓼ ꓡ ꓝꓲˍ ꓟ ꓥ ꓪ꓿ ꓕꓱ ꓡꓱ ꓒꓬꓱꓼ ꓡ ꓟ ꓠꓬ ꓟꓲ ꓠꓯ ꓗꓪ ꓒꓬꓱꓼ ꓔꓬ ꓟ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿